ꓮꓽ ꓙꓵ ꓢꓴ ꓔꓯ ꓡꓲ ꓢꓴ ꓕꓯ ꓞꓳ ꓗꓪ ꓟꓯꓼ ꓝꓮꓲ ꓧꓪ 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 ꓐꓰ ꓐꓯ ꓩꓴ ꓡ ꓥꓳ꓿ ꓥ ꓪ ꓠꓬꓲꓸ ꓠꓬꓲ ꓥ ꓟꓯꓼ ꓝꓸ ꓢꓲ ꓠꓲ ꓣꓳ ꓕꓲ ꓠꓽ ꓘꓳ ꓠꓴ ꓗꓪ ꓢꓲ ꓔ ꓟ ꓓꓳꓽ ꓔꓯ ꓐꓯ ꓟꓸ ꓖꓶ ꓠꓹ ꓟ ꓥ ꓡꓳ꓿ ꓖꓳ ꓟ ꓑꓳꓸ ꓓꓴ ꓠꓲ ꓬꓲ ꓪꓴꓸ ꓗꓪ ꓐꓰ ꓡꓳꓹ ꓬꓲ ꓗꓪ ꓛꓲ ꓠ ꓡꓳ ꓞꓳ ꓢꓯꓼ ꓖꓶ ꓓꓳ ꓬꓲ ꓡꓯ ꓧꓪ ꓧꓪ꓿ꓡꓲ ꓢꓴ ꓡꓲ ꓒꓲ ꓜꓴ ꓚꓰ ꓗꓳ ꓟꓲ ꓓꓲ ꓫꓵ ꓢꓲ ꓓꓳ ꓡꓰꓳ꓿ ꓟꓬ ꓟ ꓗꓴꓷꓼ ꓡꓲ ꓢꓴ ꓕꓳ ꓶ ꓐꓰ ꓗꓹ ꓟꓲ ꓡꓲ ꓒꓲ ꓜꓴ ꓚꓰ ꓗꓳ ꓟꓲ ꓓꓲ ꓫꓵ ꓢꓲ ꓣꓴ ꓟ ꓔꓯ 2022 ꓘꓳꓼ 3 ꓦ 26 ꓠꓬꓲ ꓕꓯ ꓬꓲ ꓓꓳ ꓡꓰꓳ ꓐꓰ ꓢꓷ ꓪ ꓡꓳ꓿ ꓢ ꓡ ꓙꓵ ꓠꓬ ꓞꓳ ꓪꓴꓽ ꓖꓪ ꓞꓲ ꓔꓳꓹ ꓙ ꓢ ꓡ ꓙꓵ ꓕꓲ ꓐꓰ ꓠꓬꓲ ꓠꓬ ꓞꓳ ꓪꓴꓽ ꓡ ꓢꓷ ꓐꓰ ꓞꓳ ꓪꓴꓽ ꓡꓯꓼ ꓟꓯꓼ ꓚꓳ ꓟꓲ ꓢꓲ ꓠꓬ ꓞꓳ ꓪꓴꓽ ꓣ ꓠꓲ ꓔꓳꓹ ꓙ ꓟꓲ ꓢꓲ ꓕꓲ ꓞꓳ ꓪꓴꓽ ꓞꓲ ꓩꓴ ꓓꓱ ꓔꓳꓹ ꓙ ꓟꓲ ꓢꓲ ꓠꓬꓲ ꓞꓳ ꓪꓴꓽ ꓫꓱꓽ ꓡꓰ ꓥ ꓢꓲ ꓜꓴ ꓗꓪ ꓔ ꓓꓴ ꓢꓴ ꓮꓽ ꓙꓵ ꓠꓬ 21 ꓣꓳ ꓥ ꓡꓳ꓿ ꓮ ꓟꓶ ꓢꓲ ꓣꓳ ꓪ ꓡꓰ ꓢꓴ ꓞꓳ ꓪꓴꓽ ꓞꓳ ꓟ ꓐꓴ ꓠꓬ 2022 ꓘꓳꓼ ꓗꓪ ꓐꓰ 2027 ꓘꓳꓼ ꓗꓪ ꓛꓲ ꓡꓲ ꓢꓴ ꓡꓲ ꓒꓲ ꓚꓱꓹ ꓗꓪ ꓟꓲ ꓧꓳꓽ ꓣꓱꓽ ꓠꓹ ꓟ ꓥ ꓡꓳ꓿ 21 ꓣꓳ ꓮꓽ ꓙꓵ ꓡꓱꓸ ꓬꓲ ꓟꓲ ꓠꓬ ꓕꓲ ꓢꓲ ꓒ ꓖꓪ ꓞꓲ ꓢ ꓡ ꓙꓵ ꓟꓲ ꓙꓲ ꓠꓽ ꓠꓬꓲ ꓢꓲ ꓒ ꓣ ꓠꓲ ꓟꓲ ꓢꓲ ꓑꓴ ꓔ ꓪꓴ꓿ ꓢ ꓢꓲ ꓒ ꓡ ꓢꓲ ꓔꓳꓹ ꓙ ꓢ ꓡ ꓙꓵ ꓕꓲ ꓗꓷ ꓛꓲ ꓗꓴꓷꓼ ꓫꓴ꓿ ꓡꓲ ꓡꓯꓼ ꓟꓯꓼ ꓚꓳ ꓔꓳꓹ ꓙ ꓢ ꓡ ꓙꓵ ꓠꓬꓲ ꓒ ꓗꓹ꓿ ꓥꓪ ꓢꓲ ꓒ ꓢꓲ ꓩꓴ ꓓꓱ ꓟꓲ ꓢꓲ ꓕꓲ ꓟꓲ ꓙꓲ ꓠꓽ꓿ ꓛꓳ ꓢꓲ ꓒ ꓫꓱꓽ ꓡꓰ ꓟꓲ ꓢꓲ ꓠꓬꓲ ꓗꓹ ꓩꓴ꓿ ꓫꓵꓽ ꓞꓳ ꓔꓲ ꓔꓳꓸ ꓡꓰ ꓑꓲ ꓳ ꓡꓱ꓿ ꓦꓲ ꓢꓲ ꓒ ꓘꓳꓽ ꓔ ꓪꓯꓹ ꓟꓳ꓿ ꓗꓴ ꓢꓲ ꓒ ꓮꓸ ꓟꓴ ꓢꓲ ꓛꓲ ꓒꓴꓷꓼ꓿ 10 ꓞꓳ ꓪꓴꓽ ꓥꓪꓸ ꓔ ꓢꓲ ꓔꓳ꓿ 11 ꓞꓳ ꓪꓴꓽ ꓡ ꓐꓴ ꓩꓴ ꓟꓲ ꓙꓲ ꓠꓽ꓿ 12 ꓞꓳ ꓪꓴꓽ ꓐꓳ ꓢ ꓬꓯꓼ ꓪꓯꓹ ꓟꓳ꓿ 13 ꓞꓳ ꓔꓲ ꓮꓸ ꓒꓴ ꓢꓯꓸ ꓗꓷ ꓛꓲ ꓗꓴꓷꓼ ꓫꓴ꓿ 14 ꓞꓳ ꓔꓲ ꓚꓳ ꓢꓲ ꓬꓲꓼ ꓑ ꓪ꓿ 15 ꓞꓳ ꓔꓲ ꓥꓪꓸ ꓢꓲ ꓬꓯꓼ ꓑꓴ ꓔ ꓪꓳ꓿ 16 ꓞꓳ ꓔꓲ ꓥꓪꓸ ꓣꓳ ꓕꓽ ꓔꓶ ꓠꓯꓹ꓿ 17 ꓞꓳ ꓔꓲ ꓥꓪꓸ ꓬꓯꓼ ꓢꓯꓸ ꓟꓶ ꓛꓸ ꓐꓳ꓿ 18 ꓞꓳ ꓔꓲ ꓙꓬ ꓣꓳ ꓜꓰ ꓔꓶ ꓠꓯꓹ꓿ 19 ꓞꓳ ꓪꓴꓽ ꓒꓲꓽ ꓢꓲ ꓐꓽ ꓟꓳ꓿ 20 ꓞꓳ ꓔꓲ ꓔꓷꓹ ꓢꓲ ꓓꓳ ꓟꓲ ꓙꓲ ꓠꓽ꓿ 21 ꓞꓳ ꓔꓲ ꓡꓽ ꓢ ꓕꓸ ꓟꓳ ꓘꓴ ꓐꓴ ꓥ ꓡꓳ꓿ ꓮ ꓟꓶ ꓢꓲ ꓣꓳ ꓔ ꓟ ꓗꓳ ꓟꓲ ꓓꓲ ꓓꓴ 21 ꓣꓳ ꓠꓬ ꓟꓬ-ꓟ ꓗꓴꓷꓼ ꓡꓲ ꓢꓴ ꓕꓳ ꓶˍ ꓐꓰ ꓗꓸ ꓟꓲ ꓡꓲ ꓒꓲ ꓜꓳ ꓚꓰ ꓗꓳ ꓟꓲ ꓓꓲ ꓫꓵ ꓥ ꓢꓲ 2022 ꓘꓳꓼ ꓗꓪ ꓐꓰ 2027 ꓘꓳꓼ ꓗꓪ ꓛꓲ ꓟꓲ ꓐꓶꓽ ꓘꓶꓽ ꓬꓰ ꓠꓹ ꓟ ꓥ ꓡꓳ꓿ ꓧꓪ ꓧꓪ꓿ꓣ-ꓫꓬ ꓬꓴ-ꓗꓷ-ꓣꓲ ꓖꓪ ꓙꓴ ꓜꓲꓼ ꓓꓴ ꓔꓴ-ꓣꓴ-ꓗꓲ ꓗꓪ ꓪꓴꓸ ꓔꓴ ꓔꓬ ꓐꓯˍ ꓟ ꓓꓳ꓿ 2022 ꓘꓳꓼ 3 ꓦ 29 ꓠꓬꓲ ꓕꓯ ꓔꓴ-ꓣꓴ-ꓗꓲ ꓗꓴꓷꓼ ꓲ-ꓢ-ꓔ-ꓐꓴ-ꓡꓳ ꓒꓱ ꓗꓪ ꓣ-ꓫꓬ ꓬꓴ-ꓗꓷ-ꓣꓲ ꓖꓪ ꓙꓴ ꓜꓲꓼ ꓓꓴ ꓪꓴꓸ ꓔꓴ ꓔꓬ ꓡꓳ꓿ ꓕꓱ ꓟ ꓠꓬ ꓡꓲ ꓧꓪꓹ ꓕꓲ ꓧꓪꓹ ꓣ-ꓫꓬ ꓬꓴ-ꓗꓷ-ꓣꓲ ꓖꓪ ꓙꓴ ꓜꓲꓼ ꓓꓴ ꓥ ꓢꓲ ꓔꓴ-ꓣꓴ-ꓗꓲ ꓗꓴꓷꓼ ꓙꓵꓽ ꓧꓳꓽ ꓢꓴ ꓯ-ꓓꓳ-ꓖꓷ ꓥ ꓟꓲ ꓜꓲꓼ ꓔ ꓔꓬ ꓡꓳ꓿ ꓬꓲ ꓑꓶꓸ ꓛꓶ ꓗꓪ ꓛꓲ ꓖꓪ ꓙꓴ ꓡꓯꓽ ꓘꓳ ꓓꓴ ꓢꓯꓼ ꓕꓴ ꓡꓯ ꓐꓰ ꓔꓴ-ꓣꓴ-ꓗꓲ ꓗꓴꓷꓼ ꓙꓵꓽ ꓧꓳꓽ ꓢꓴ ꓯ-ꓓꓳ-ꓖꓷ ꓡꓰ ꓘꓶꓽ ꓒꓴ ꓘꓶꓽ ꓫꓸ ꓕꓱˍ ꓡꓳ꓿ ꓖꓳ ꓡꓱ ꓥ ꓟꓲ ꓞꓽ ꓞꓽ ꓠꓽ ꓟꓯꓼ ꓘꓶꓽ ꓠꓽ ꓡꓰ ꓚꓱꓹ ꓧꓪ ꓟꓽ ꓟꓳꓻ ꓢꓲꓽ ꓐꓰ ꓚꓬꓹ ꓢꓴ ꓠꓬ ꓬꓲ ꓖꓳ ꓡꓰ ꓢꓪꓸ ꓔꓬ ꓡꓳ꓿ ꓖꓪ ꓙꓴ ꓜꓲꓼ ꓓꓴ ꓒꓬꓱꓼ ꓡ ꓠꓹ ꓟ ꓬꓲꓻ ꓙ ꓢꓴ ꓣ-ꓫꓬ ꓔꓯ ꓜꓲꓻ ꓡꓯꓽ ꓘꓳ ꓗꓸ ꓠꓯꓸ ꓐꓳ ꓢꓯꓼ ꓓꓳꓼ ꓕꓲ ꓫꓵꓽ ꓘꓰ-ꓟꓲ-ꓗꓷ ꓑꓳꓲ-ꓢꓲ ꓓꓳꓼ ꓖꓳ ꓡ ꓟ ꓓꓳꓽ ꓑ ꓙꓽˍ ꓠꓬꓲ ꓕꓱ ꓕꓲ ꓧꓪꓹ ꓬꓴ-ꓗꓷ-ꓣꓲ ꓝꓲ ꓓꓴ ꓐꓴ ꓖꓪ ꓙꓴ ꓜꓲꓼ ꓓꓴ ꓗꓪ ꓮꓸ ꓙꓵ ꓕꓽ ꓓꓴ ꓜꓽ ꓓꓴ ꓕꓽ ꓜꓽ ꓐꓰ ꓙꓵꓽ ꓪ ꓙꓳ ꓢꓴ ꓐꓴ ꓡꓰ ꓗꓴ ꓗꓴ ꓢꓲ ꓟꓸ ꓩꓴ ꓡ ꓡꓳ ꓐꓯˍ ꓡꓳ꓿ ꓟꓯꓼ ꓘꓶꓽ ꓠꓽ ꓡꓰ ꓚꓱꓹ ꓕꓯꓽ ꓢꓲ ꓣ-ꓫꓬ ꓛꓽ ꓒ ꓐꓴˍ ꓐꓰ ꓗꓴꓷꓼ ꓝꓲ ꓓꓴ ꓐꓴ ꓮ ꓡꓲꓳ ꓫꓵꓽ ꓠꓲꓹ ꓖꓳꓼ ꓓꓴ ꓬꓲꓻ ꓡ ꓥ ꓢꓶ ꓐꓰ ꓗꓴꓷꓼ ꓮꓽ ꓙꓵ ꓢꓲ ꓢ ꓔꓬ ꓡꓳ꓿ ꓠꓬꓲꓸ ꓠꓬꓲ ꓓꓳ ꓫꓵ ꓠꓽ ꓠꓲ ꓮꓳ ꓢꓲ ꓢꓲ ꓚꓰ ꓔꓯ ꓠꓽ ꓠꓲ ꓮꓽ ꓜ ꓜꓲ ꓡꓯꓽ ꓘꓳ ꓝꓲ ꓓꓴ ꓥꓳ ꓐꓰ ꓐꓯˍ ꓟ ꓓꓳ ꓚ ꓟꓸ ꓖꓶ ꓩꓴ ꓡ ꓥꓳ꓿ ꓖꓳ ꓡꓱ ꓠꓬꓲ ꓓꓳ ꓫꓵ ꓔꓯ ꓠ ꓡꓳꓸ ꓠꓴ ꓡꓯ꓿ ꓗꓹ-ꓐꓳ-ꓓꓲ-ꓬ ꓗꓴꓷꓼ ꓗꓪ ꓐꓰ ꓡꓻ ꓟ ꓮꓯ-ꓢꓲ-ꓬ ꓝꓲ ꓓꓴ ꓓꓽ ꓟ ꓑꓮꓸ ꓢꓴ ꓗꓴꓸ ꓠꓽ ꓠꓲ ꓟꓬ-ꓟ ꓗꓴꓷꓼ ꓗꓪ ꓡꓻ ꓢꓲ ꓠꓬꓲ ꓢ ꓠꓬꓲ ꓕꓱ ꓡꓱ ꓔꓬ ꓗꓷ ꓗꓸ ꓠꓯꓸ ꓠꓽ ꓠꓲ ꓗꓹ-ꓐꓳ-ꓓꓲ-ꓬ ꓗꓴꓷꓼ ꓗꓪ ꓡꓽ ꓙꓰ ꓪ꓿ ꓖꓳ ꓗꓪ ꓡꓽ ꓙꓰ ꓕꓯ ꓠꓽ ꓠꓲ ꓓꓳꓽ ꓐꓯ ꓒꓬꓱ ꓢꓴ ꓓꓳꓽ ꓐꓳ ꓢꓴ ꓗꓪ ꓐꓰ ꓬꓲ ꓔꓯ ꓠ ꓠꓬꓲ ꓕꓯ ꓬꓲ ꓠꓲ ꓐꓯ ꓖꓶ ꓡ ꓓꓴ ꓟ ꓠꓽ ꓠꓲ ꓮꓳ ꓢꓲ ꓢꓴ ꓚꓰ ꓔꓯ ꓠꓽ ꓠꓲ ꓟꓲ ꓪꓴꓽ ꓡ ꓗꓪ ꓐꓰ ꓐꓯˍ ꓟ ꓠꓽ ꓠꓲ ꓮꓽ ꓜ ꓜꓲ ꓡꓯꓽ ꓘꓳ ꓝꓲ ꓓꓴ ꓥꓳ ꓐꓰ ꓕꓱ ꓡꓱ ꓐꓯ ꓩꓴ ꓡ ꓟ ꓙꓳˍ ꓡꓳ꓿ ꓖꓳ ꓟ ꓑꓶꓸ ꓓꓴ ꓙꓳ ꓗꓴꓷꓼ ꓙꓲ ꓡ ꓠꓹ ꓟ ꓓꓵꓽ ꓙ ꓚꓱꓹ ꓠꓬ ꓠꓲ ꓠꓲꓹ ꓞ ꓜꓲ ꓡꓰ ꓘꓴ ꓝꓲ ꓠ ꓓ ꓥ꓾ ꓖꓪꓽ ꓙꓱ ꓝꓲ ꓠ ꓓ ꓥ꓿ ꓮ ꓟꓶ ꓕꓯ ꓐꓯ ꓫꓵ ꓐꓯ ꓠꓬꓲ ꓫꓵ ꓠꓽ ꓠꓲ ꓮꓽ ꓔꓳ ꓔꓲ ꓥꓳ꓿ ꓬꓲ ꓙꓵꓹ ꓪ ꓐꓶꓽ ꓬꓲ ꓔꓲ ꓣꓳ ꓫꓵ ꓠꓽ ꓬꓲ ꓖꓳꓽ ꓔꓲ ꓥꓳ꓾ ꓮꓽ ꓔꓳ ꓔꓲ ꓐꓯ ꓔꓲ ꓣꓳ ꓫꓵ ꓥꓳ꓿ ꓗꓴꓷꓼ ꓕꓯ ꓠꓲꓹ ꓠꓹ ꓟ ꓟꓽ ꓥ ꓐꓰ ꓗꓴꓷꓼ ꓟꓸ ꓟꓲ ꓧꓪ ꓟꓲ ꓢꓴ ꓕꓲ ꓣꓳ ꓡꓰ ꓪꓴꓸ ꓡꓰ ꓐꓯ ꓩꓴ ꓡ ꓡꓳ꓿ ꓕꓱ ꓟꓸ ꓟꓽ ꓞꓲ ꓑꓸ ꓢꓴ ꓘꓴ ꓗꓪ ꓐꓰ ꓐꓯ ꓩꓴ ꓡ ꓟ ꓠꓽ ꓠꓲ NLD ꓗꓴꓷꓼ ꓙꓲꓽ ꓜꓴ ꓚꓱꓹ ꓬꓲ ꓖꓶ ꓢꓲ ꓒ ꓫꓬꓹ ꓔ ꓠꓯꓸ ꓔꓯ ꓡꓰ ꓩꓴ ꓡ ꓠꓹ ꓟ ꓝꓮꓲ ꓟꓯꓸ ꓢꓰꓼ ꓟ ꓗꓪ ꓑ ꓢꓯꓼ ꓔꓯ ꓟꓽ ꓘꓶꓻ ꓡꓶꓽ ꓠ ꓠꓹ ꓟ ꓜ ꓟꓳ ꓙ ꓡꓯ ꓐꓰ ꓐꓯ ꓗꓷꓳ ꓐꓰ ꓐꓯ ꓡꓳ꓿ ꓝꓮꓲ ꓕꓲ ꓟꓸ ꓟꓽ ꓞꓲ ꓬꓲ ꓗꓪ ꓐꓰ ꓐꓯ ꓟ ꓠꓽ ꓠꓲ ꓟꓬ ꓟ ꓗꓴꓷꓼ ꓫꓵꓽ ꓪꓴꓻ ꓠꓽ ꓠꓲ ꓙꓲ ꓙꓲ ꓘꓶꓸ ꓢꓲꓽ ꓥ ꓠꓲꓹ ꓞ ꓥ ꓠꓬ ꓞꓲ ꓠꓲꓹ ꓠꓽ ꓠꓲ ꓮ ꓡꓲ ꓖꓶ ꓫꓬꓻ ꓡꓰ ꓟꓽ ꓓ ꓐꓰ ꓐꓯ ꓩꓴ ꓡ ꓢꓰꓽ ꓡꓳ꓿ ꓖꓳ ꓡꓱ ꓠꓬꓲ ꓬꓲ ꓡ ꓟ ꓕꓱ ꓕꓲ ꓟ ꓟ ꓔꓯ ꓥ ꓟꓲ ꓟꓽ ꓠꓲꓹ ꓫꓵ ꓢꓴ ꓙꓳˍ ꓡꓳ꓿ ꓮ ꓡꓲ ꓗꓹ ꓢꓲ ꓐꓯ ꓓꓽ ꓠꓲ ꓟꓬ ꓟ ꓫꓵꓽ ꓪꓴꓻ ꓔꓯ ꓮꓸ ꓢꓲ ꓡꓰ ꓮꓸ ꓫꓵ ꓬꓲꓻ ꓙ ꓟꓽ ꓐ ꓡ ꓐꓰ ꓓꓵꓽ ꓙꓽˍ ꓟ ꓑꓶꓸ ꓓꓴ ꓕꓱ ꓟ ꓠꓽ ꓠꓲ ꓑ ꓫꓬꓼ ꓔꓯ ꓟꓬꓽ ꓠꓬꓲ ꓫꓸ ꓡꓰ ꓠꓹ ꓟ ꓟꓯꓸ ꓔꓯ ꓔ ꓢꓲ ꓠꓬꓲ ꓬꓲ ꓙꓲ ꓟꓶ ꓫꓵ ꓡꓰ ꓝꓲˍ ꓟ ꓥ ꓡꓳ ꓐꓰ ꓢꓪꓸ ꓢꓲ ꓠꓲ ꓓꓵꓽ ꓙꓽˍ ꓟ ꓑꓶꓸ ꓓꓴ ꓥ ꓡꓳ꓿ 2022 ꓘꓳꓼ 3 ꓦ ꓟ 27 ꓠꓬꓲ ꓕꓯ ꓟꓬꓼ ꓓꓰ ꓡꓳ ꓒꓱ ꓒ ꓕꓲ ꓗꓪ ꓙꓳˍ ꓟ ꓪꓴꓸ ꓡꓯꓼ ꓘꓹ ꓗꓪ ꓟꓯꓼ ꓐꓶ ꓡꓯꓽ ꓘꓳ ꓡ ꓢꓲ ꓠꓬꓲ ꓟꓬ ꓟ ꓟꓯꓼ ꓠꓬ 61 ꓣꓳ ꓫꓵꓻ ꓐꓰ ꓓꓳꓽ ꓜꓳ ꓡ ꓡꓳ꓿ ꓟꓬ ꓟ ꓟꓯꓼ 3 ꓦ ꓣꓳ ꓕꓲ ꓜꓴ ꓔꓯ KNU ꓐꓰ PDF ꓪꓴꓽ ꓔ ꓡꓯꓽ ꓘꓳ ꓢꓲ ꓠꓬꓲ ꓐꓶ ꓡꓯꓽ ꓘꓳ ꓕꓯ ꓠꓽ ꓠꓲ 61 ꓣꓳ ꓐꓶ ꓢꓰꓼ ꓢꓲ ꓠꓬꓲ ꓡ ꓛꓴ ꓶꓻ ꓤ ꓶꓻ ꓟꓲ ꓮꓽ ꓙꓵ ꓫꓬꓻ ꓪ ꓡꓰꓳ ꓐꓰ ꓐꓯˍ ꓡꓳ꓿ ꓐꓬꓱꓽ ꓗꓪ ꓡꓳꓸ ꓠꓬꓲˍ ꓕꓯ ꓠꓽ ꓠꓲ ꓙ ꓖꓴ ꓗꓪ ꓫꓵꓻ ꓟꓳˍ ꓡꓰ ꓝꓮꓲ ꓓꓪ ꓖꓼ ꓟꓳˍ ꓥ꓿ ꓕꓱ ꓟ ꓡꓰ ꓟꓽ ꓞꓲ ꓶꓻ ꓤ ꓶꓻ ꓟꓲ ꓥ ꓟꓲ ꓚꓬꓼ ꓓꓪ ꓖꓼ ꓕꓱ ꓡꓰ ꓟꓳꓸ ꓖꓶ ꓔ ꓡꓳ꓿ ꓥ ꓪ ꓖꓳ ꓗꓪ ꓐꓶ ꓡꓯꓽ ꓘꓳˍ ꓟ ꓠꓽ ꓠꓲ ꓮꓽ ꓟꓲ ꓠꓯ ꓠꓯ ꓗꓴ ꓙꓲꓹ ꓗꓪ ꓐꓰ ꓟꓶ ꓘꓶꓽ ꓡꓲ ꓙꓲꓹ ꓗꓪ ꓛꓲ ꓕꓲ ꓠꓬꓲ ꓫꓵ ꓫꓵ ꓐꓶ ꓡꓯꓽ ꓘꓳˍ ꓡꓳ ꓐꓰ ꓓꓳꓽ ꓜꓳ ꓡ ꓡꓳ꓿ ꓖꓳ ꓟ ꓑꓶꓸ ꓓꓴ ꓟꓯꓼ ꓘꓶꓽ ꓙꓳˍ ꓟ ꓙ ꓖꓴ ꓖꓳ ꓕꓲ ꓕꓳꓸ ꓔꓯ ꓠꓽ ꓠꓲ ꓑ ꓫꓬꓼ ꓐꓴ ꓟꓽ ꓣꓱꓽ ꓠꓹ ꓟ ꓥ ꓠꓬꓲ ꓟꓽ ꓙꓲ ꓠꓹ ꓟ ꓙꓳ ꓖꓽ ꓖꓶ ꓔ ꓡꓳ꓿ ꓥ ꓪ ꓕꓱ ꓟ ꓡꓰ ꓟꓽ ꓞꓲ ꓮ ꓟꓶ ꓓꓳ ꓫꓵ ꓡꓯꓼ ꓫꓵ ꓚ ꓟꓸ ꓖꓶ ꓩꓴ ꓡ ꓥꓳ꓿ ꓟꓶ ꓙꓲ ꓠꓽ ꓗꓪ ꓡ ꓛꓳ ꓟꓳꓸ ꓢꓲ ꓠꓬꓲ ꓟꓳꓻ ꓓꓳ ꓕꓲ ꓦꓲ ꓦꓴ ꓔꓯꓹ ꓙꓰꓳ ꓐꓰ ꓐꓯˍ ꓟ ꓓꓳꓽ ꓥ ꓟꓲ ꓚ ꓟꓸ ꓖꓶ ꓩꓴ ꓡ ꓥꓳ꓿ 2022 ꓘꓳꓼ 3 ꓦ ꓟ 27 ꓠꓬꓲ ꓕꓯ ꓫꓬꓹ ꓔ ꓑꓳ ꓙ-ꓑ ꓙ ꓖꓴ ꓗꓪ ꓡ ꓛꓳ ꓟꓳꓸ ꓢꓲ ꓠꓬꓲ ꓟꓳꓻ ꓓꓳ ꓕꓲ ꓦꓲ ꓔꓯ ꓦꓴ ꓔꓯꓹ ꓙꓰꓳ ꓐꓰ ꓓꓳꓽ ꓜꓳ ꓡ ꓡꓳ꓿ ꓥ ꓪ ꓖꓳ ꓗꓪ ꓟꓳꓻ ꓓꓳ ꓦꓴ ꓔꓯꓹ ꓙꓰˍ ꓟ ꓟꓳꓻ ꓓꓳ ꓠꓻ ꓐ ꓟꓳꓻ ꓓꓳ ꓬꓲ ꓟꓲ ꓠꓽ ꓠꓲ ꓦꓳ-ꓓ ꓩꓲ-ꓔ GE6 ꓕꓲ ꓫꓵꓽ ꓟ ꓥ ꓢꓲ ꓠꓬꓲ ꓟꓳꓻ ꓓꓳ ꓠꓻ ꓐ ꓠꓽ ꓠꓲ YGN 5A/6911 ꓥ ꓡꓳ꓿ ꓖꓳ ꓡꓱ ꓠꓬꓲ ꓟꓳꓻ ꓓꓴ ꓕꓱ ꓕꓲ ꓟꓹ ꓟ ꓗꓪ ꓬꓲ ꓘꓴꓽ ꓗꓪ ꓠꓽ ꓠꓲ ꓟꓸ ꓐꓳ ꓓꓰ ꓥ ꓠꓬꓲ ꓟꓳꓻ ꓓꓴ ꓫꓵꓸ ꓡꓰ ꓟ ꓡꓯꓸ ꓞꓲ ꓕꓱ ꓟ ꓮꓽ ꓙꓵ ꓐꓽ ꓙꓰˍ ꓠꓬꓲ ꓛꓳꓽ ꓒꓯꓹ ꓐꓴ ꓔꓯ ꓧꓪꓹ ꓙ ꓡ ꓠꓹ ꓟ ꓩꓳꓸ ꓠꓸ ꓐ ꓥ ꓟꓲ ꓖꓴꓽ ꓔ ꓡꓳ꓿ ꓩꓳꓸ ꓠꓸ ꓐ ꓠꓽ ꓠꓲ 2997569565 ꓥ ꓡꓳ ꓐꓰ ꓟꓳꓻ ꓓꓴ ꓢꓲ ꓒꓽ ꓗꓪ ꓐꓰ ꓖꓶ ꓔ ꓡꓳ꓿ ꓖꓳ ꓡꓱ ꓠꓬꓲ ꓟꓶ ꓙꓲ ꓠꓽ ꓗꓪ ꓥ ꓟꓲ ꓟꓳꓻ ꓓꓴ ꓘꓴꓽ ꓢꓴ ꓦꓴ ꓢꓴ ꓡ ꓞꓳ ꓮꓽ ꓘꓶꓸ ꓟꓬꓽ ꓡ ꓔꓬ ꓡꓳ꓿ ꓮꓽ ꓙꓵ ꓢꓴ ꓔꓯ ꓡꓲ ꓢꓴ ꓕꓯ ꓟ ꓗꓪ ꓐꓰ ꓧꓪꓸ ꓧꓪꓸ ꓐꓰ ꓐꓯ ꓩꓴ ꓡ ꓥꓳ꓿ ꓠꓬꓲꓸ ꓟꓲ ꓥꓪ ꓱ ꓟꓸ ꓖꓶ ꓠꓲꓹ ꓫꓵˍ ꓟ ꓓꓳꓽ ꓠꓬ ꓬꓴ-ꓗꓷ-ꓣꓲ ꓗꓴꓷꓼ ꓙꓲꓽ ꓢꓲ ꓒꓽ ꓤ-ꓡꓯ-ꓢꓲ-ꓗꓲ ꓬꓲ ꓚ ꓟꓲꓽ ꓔꓯ ꓐꓯ ꓟꓸ ꓖꓶ ꓠꓲꓹ ꓫꓵˍ ꓟ ꓥ ꓡꓳ꓿ Доброго дня. Пане президенте, ми домовилися, що такого не буде. Чи не час президентові Байдену переглянути? ꓬꓴ-ꓗꓷ-ꓣꓲ ꓗꓴꓷꓼ ꓙꓲꓽ ꓢꓲ ꓒꓽ ꓤ-ꓡꓯ-ꓢꓲ-ꓗꓲ ꓐꓯˍ ꓟ ꓖꓳ ꓕꓲ ꓣꓳ ꓠꓬ ꓬꓴ-ꓗꓷ-ꓣꓲ ꓗꓴꓷꓼ ꓗꓪ ꓐꓰ ꓦ ꓙꓲ ꓢꓲ ꓣ-ꓫꓬ ꓔꓯ ꓔ ꓙꓵ ꓠꓲꓹ ꓫꓵˍ ꓟ ꓑꓶꓸ ꓓꓴ ꓮ ꓕꓯ ꓕꓯ ꓟꓯꓼ ꓢꓰꓽ ꓡꓯꓽ ꓘꓳ ꓔꓬ ꓟ ꓬꓴ-ꓗꓷ-ꓣꓲ ꓐꓶ ꓓꓳ ꓕꓲ ꓟꓵꓽ ꓗꓪ ꓢꓲ ꓡꓲ ꓟ ꓜꓳ ꓡ ꓝꓲ ꓓꓴ ꓥꓳ ꓐꓰ ꓙ ꓟꓳ ꓘꓶꓽ ꓖꓶ ꓢꓲ ꓢꓲ ꓒꓽ ꓢꓲ ꓣꓳ ꓑꓮꓲ ꓗꓪ ꓧꓪꓸ ꓡꓰ ꓢꓴ 2019 ꓘꓳꓼ 5 ꓦ ꓕꓯ ꓬꓴ-ꓗꓷ-ꓣꓲ ꓗꓴꓷꓼ ꓙꓲꓽ ꓢꓴ ꓒꓬꓱꓼ ꓡ ꓢꓴ ꓥ ꓡꓳ꓿ ꓧꓶꓸ ꓕꓯ ꓬꓲ ꓠꓬ ꓢꓯꓸ ꓐꓬꓱꓽ ꓗꓪ ꓪꓽ ꓢꓯꓼ ꓡꓰ ꓥꓳ ꓓꓶꓽ ꓒ ꓕꓲ ꓣꓳ ꓥ ꓡꓳ꓿ Доброе утро, господин президент. Президент Украины Василий Петрович. ꓬꓲ ꓔꓯ ꓬꓴ-ꓗꓷ-ꓣꓲ ꓗꓴꓷꓼ ꓑ ꓫꓬꓼ ꓐꓴ ꓮꓽ ꓟꓬꓹ ꓢꓲ ꓡ ꓟ ꓠꓬ ꓢꓯꓸ ꓐꓬꓱꓽ ꓕꓲ ꓟ ꓑꓶꓸ ꓓꓴ ꓥꓳ꓿ ꓢꓯꓸ ꓐꓬꓱꓽ ꓖꓳ ꓟ ꓗꓪ ꓬꓲ ꓠꓬ ꓚꓳꓽ ꓟꓸ ꓒ ꓕꓲ ꓣꓳ ꓥ ꓢꓲ ꓟꓽ ꓥꓳ ꓡꓳꓸ ꓔ ꓟ ꓗꓪ ꓗꓴꓷꓼ ꓙꓲꓽ ꓢꓲ ꓒꓽ ꓒꓬꓱꓼ ꓡ ꓟ ꓚ ꓟꓲꓽ ꓬꓲꓼ ꓔ ꓡꓳ꓿ ꓗꓴꓷꓼ ꓢꓲ ꓒꓽ ꓢꓲ ꓣꓳ ꓑꓮꓲ ꓗꓪ ꓥ ꓟꓲ ꓬꓲ ꓠꓬ ꓢꓯꓸ ꓐꓬꓱꓽ ꓗꓪ ꓟ ꓜꓻ ꓡꓯꓼ ꓒ ꓡꓰ ꓐꓰ ꓗꓴꓷꓼ ꓗꓪ ꓘꓶꓽ ꓕꓴ ꓜꓽ ꓢꓴ ꓐꓴ ꓔꓯ ꓠꓲꓹ ꓜꓳ ꓢꓴ ꓕꓲ ꓣꓳˍ ꓡꓰ ꓐꓰ ꓫꓸ ꓕꓱ ꓬꓰ ꓟꓸ ꓖꓶˍ ꓡꓳ꓿ ꓖꓳ ꓟ ꓑꓶꓸ ꓓꓴ ꓑ ꓫꓬꓼ ꓐꓴ ꓬꓲ ꓔꓯ ꓠꓲꓹ ꓠꓵ ꓟꓬꓱ ꓓꓳꓽ ꓖꓶ ꓢꓲ ꓢꓲ ꓣꓳ ꓗꓷˍ ꓟ ꓥ ꓡꓳ꓿ ꓖꓳ ꓡꓱ ꓥ ꓟꓲ ꓬꓴ-ꓗꓷ-ꓣꓲ ꓐꓱ ꓶ ꓣ-ꓫꓬ ꓠꓬ ꓞꓳ ꓜꓴ ꓢꓴ ꓗꓴꓷꓼ ꓥ ꓡꓳ꓿ 2014 ꓘꓳꓼ ꓕꓯ ꓬꓴ-ꓗꓷ-ꓣꓲ ꓟꓵꓽ ꓘꓣ-ꓟꓲ-ꓬ ꓔꓯ ꓣ-ꓫꓬ ꓡꓰ ꓦꓴ ꓔꓯ ꓙꓰˍ ꓡꓳ꓿ ꓜꓻ ꓡꓯꓸ ꓢꓲ ꓗꓰꓸ ꓐꓰ ꓑꓴ-ꓔꓲ ꓠꓬ 2019 ꓘꓳꓼ 9 ꓦ ꓕꓯ ꓜꓲ ꓡꓯꓽ ꓘꓳ ꓢꓲ ꓬꓴ-ꓗꓷ-ꓣꓲ ꓐꓶ ꓓꓳ ꓟꓯꓼ ꓘꓶꓽ ꓗꓪ ꓠꓬꓲ ꓛꓱꓼ ꓡꓱꓸꓼ ꓣꓳ ꓟꓶ ꓔ ꓟ ꓟꓯꓼ ꓐꓴ ꓔꓯ ꓑ ꓡꓯꓽ ꓘꓳ ꓗꓷꓳ꓿ ꓕꓱ ꓡꓱ ꓜꓲ ꓡꓯꓽ ꓘꓳ ꓠꓹ ꓟ ꓩ-ꓣꓯꓸ ꓐꓰ ꓙꓽ-ꓟꓽ-ꓠꓲ ꓗꓴꓷꓼ ꓙꓲꓽ ꓢꓴ ꓐꓴ ꓡꓰ ꓗꓪ ꓙꓱ ꓢꓲ ꓒꓬꓱꓼ ꓡ ꓟ ꓥꓳ꓿ ꓖꓳ ꓡꓱ ꓥ ꓟꓲ ꓗꓪ ꓙꓱ ꓜꓲꓼ ꓓꓴ ꓗꓴ ꓙꓲ ꓬꓰˍ ꓟ ꓘꓴꓽ ꓗꓪ ꓜꓻ ꓡꓯꓸ ꓢꓲ ꓗꓰꓸ ꓐꓰ ꓑꓴ-ꓔꓲ ꓠꓬ ꓒꓴ ꓒꓴ ꓡꓯꓽ ꓡꓯ ꓗꓴ ꓗꓴ ꓓꓲ ꓓꓲ ꓟꓽ ꓫꓸ ꓕꓱ ꓡꓯꓽ ꓘꓳ꓿ 2022 ꓘꓳꓼ 1 ꓦ ꓗꓪ ꓜꓻ ꓡꓯꓸ ꓢꓲ ꓗꓰꓸ ꓠꓬ USA ꓐꓶꓽ ꓗꓴꓷꓼ ꓔꓯ ꓟꓳꓸ ꓢꓲꓽ ꓒ ꓐꓲ-ꓡꓲ-ꓘꓰ ꓔꓯ ꓜꓲ ꓡꓯꓽ ꓘꓳˍ ꓡꓳ꓿ ꓣ-ꓫꓬ ꓠꓬ ꓬꓴ-ꓗꓷ-ꓣꓲ ꓔꓯ ꓓꓶꓽ ꓡ ꓔꓳꓹˍ ꓟ USA ꓛꓽ ꓒ ꓐꓴ ꓚꓬꓹ ꓪ ꓔ ꓠꓬꓲ ꓗꓪ ꓙꓱ ꓡ ꓟ ꓥ ꓡꓳ꓿ ꓝꓮꓲ ꓠꓲ-ꓔꓳ ꓗꓪ ꓓꓵꓽ ꓠꓸ ꓟ ꓢꓯꓼ ꓕꓵꓼ ꓔꓬ ꓟ ꓬꓴ-ꓗꓷ-ꓣꓲ ꓔꓯ ꓣ-ꓫꓬ ꓠꓲꓹ ꓟ ꓦꓶꓽ ꓔꓬ ꓡꓳ꓿ USA ꓛꓽ ꓒ ꓐꓴ ꓡꓰ ꓢꓪꓸ ꓔ ꓟ ꓡꓰ ꓐꓰ 2022 ꓘꓳꓼ 2 ꓦ 24 ꓠꓬꓲ ꓗꓪ ꓐꓰ ꓪꓴꓸ ꓔꓴ ꓢꓲ ꓣ-ꓫꓬ ꓟꓯꓼ ꓐꓴ ꓠꓬ ꓬꓴ-ꓗꓷ-ꓣꓲ ꓗꓴꓷꓼ ꓔꓯ ꓓꓶꓽ ꓪꓴꓸ ꓔꓴ ꓡ ꓟ ꓥ ꓡꓳ꓿ На даний час активності противник. За минулу добу. USA ꓡꓰ ꓜꓻ ꓡꓯꓸ ꓢꓲ ꓗꓰꓸ ꓐꓰ ꓬꓲ ꓕꓲ ꓦꓲ ꓢꓴ ꓔꓯ ꓚꓳꓸ ꓠꓸ ꓟ ꓢꓯꓼ ꓕꓵꓼ ꓜꓻ ꓥ ꓟꓲ ꓜꓻ ꓡꓯꓸ ꓢꓲ ꓗꓲ ꓠꓬ ꓟꓽ ꓘꓳ ꓣꓳ꓿ ꓬꓲ ꓠꓬ ꓟꓯꓼ ꓐꓶ ꓞꓶꓽ ꓖꓪꓽ ꓔ ꓢꓲ ꓟꓵꓽ ꓦꓴ ꓡ ꓢꓴ ꓣ-ꓫꓬ ꓔꓯ ꓔꓳꓹ ꓡꓯꓽ ꓘꓳ ꓔꓬ ꓟ ꓬꓴ-ꓗꓷ-ꓣꓲ ꓟꓯꓼ ꓐꓴ ꓔꓯ ꓟꓯꓼ ꓘꓶꓽ ꓗꓪ ꓢꓯꓼ ꓖꓶ ꓔꓬ ꓡꓳ꓿ ꓚꓲ ꓛꓬ ꓢꓯꓼ ꓟꓬ ꓖꓶ ꓢꓲ ꓧꓳꓽ ꓪꓴꓸ ꓟꓳꓻ ꓔꓬ ꓟ ꓜꓻ ꓡꓯꓸ ꓢꓲ ꓗꓲ ꓔꓯ ꓟꓬꓱ ꓓꓳꓽ ꓖꓶ ꓢꓴ ꓙꓳˍ ꓟ ꓡꓰ ꓐꓰ ꓕꓽ ꓢꓴˍ ꓟꓲ ꓙꓳˍ ꓡꓳ꓿ ꓣ-ꓫꓬ ꓔꓯ ꓔꓳꓹ ꓧꓪ ꓟꓽ ꓧꓪ ꓠꓬ ꓐꓯ ꓟꓽ ꓗꓴꓸ ꓬꓳ꓿ ꓮ ꓟꓶ ꓗꓪ ꓛꓲ ꓣ-ꓫꓬ ꓟꓯꓼ ꓜꓲꓽ ꓓꓽ 12 ꓣꓳ ꓟꓽ ꓛꓲ ꓠꓬ ꓬꓴ-ꓗꓷ-ꓣꓲ ꓗꓴꓷꓼ ꓗꓪ ꓫꓴ꓿ ꓮ ꓡꓲ ꓐꓯ ꓡꓲ ꓐꓯ ꓜꓻ ꓡꓯꓸ ꓢꓲ ꓗꓲ ꓠꓬ ꓬꓲ ꓢꓯꓸ ꓐꓬꓱꓽ ꓗꓪ ꓟ ꓡꓰ ꓐꓰ ꓟꓽ ꓥꓳ ꓡꓳꓸ ꓔ ꓟ ꓗꓪ ꓗꓴꓷꓼ ꓙꓰ ꓢꓴ ꓒꓬꓱꓼ ꓡ ꓢꓴ ꓥ ꓢꓲ ꓟꓯꓼ ꓘꓶꓽ ꓗꓪ ꓥ ꓟꓲ ꓬꓲ ꓟꓯꓼ ꓐꓴ ꓐꓰ ꓑ ꓫꓬꓼ ꓐꓴ ꓔꓯ ꓢꓯꓼ ꓖꓶ ꓔꓬ ꓢꓰꓽ ꓡꓳ꓿ ꓧꓶꓸ ꓕꓯ ꓪꓽ ꓢꓯꓼ ꓡꓰ ꓥꓳꓽ ꓓꓶꓽ ꓒ ꓮ ꓟꓶ ꓟꓵꓽ ꓦꓴ ꓡ ꓢꓴ ꓣ-ꓫꓬ ꓔꓯ ꓗꓸ ꓠꓯꓸ ꓢꓲ ꓟꓽ ꓢꓳ ꓢꓳ ꓔꓳꓹ ꓡꓯꓽ ꓘꓳ ꓔꓬ ꓟ ꓬꓴ-ꓗꓷ-ꓣꓲ ꓗꓴꓷꓼ ꓙꓰ ꓧꓳꓽ ꓢꓴ ꓜꓻ ꓡꓯꓸ ꓢꓲ ꓗꓲ ꓔꓯ ꓟꓳꓸ ꓬꓲ ꓟꓶꓽ ꓕꓲ ꓘꓶꓽ ꓠꓬ ꓬꓲ ꓠꓬ ꓞꓳ ꓫꓵꓽ ꓔꓯ ꓟꓳꓸ ꓐꓯ ꓠꓬ ꓬꓲ-ꓢꓷ-ꓡꓰ ꓒ ꓕꓲ ꓣꓳ ꓥ ꓡꓳ꓿ ꓓꓳꓽ ꓕꓲ ꓟ ꓔꓯ ꓬꓲ ꓪꓴꓸ ꓔꓴ ꓗꓪ ꓐꓰ ꓡꓳꓹ ꓬꓰ ꓗꓪ ꓛꓲ ꓠ ꓡꓳꓹ ꓢꓯꓼ ꓖꓶ ꓡ ꓢꓴ ꓮꓽ ꓙꓵ ꓢꓴ ꓕꓯꓽ ꓢꓲ ꓗꓪ ꓢꓲ ꓡꓲ ꓟ ꓟꓶ ꓝꓲ ꓧꓪꓽ ꓧꓪꓽ ꓐꓰ ꓐꓯ ꓩꓴ ꓡ ꓥꓳ꓿ ꓥꓪ ꓟꓬꓱ ꓠꓽ ꓠꓲꓹ ꓦ ꓠꓽ ꓡꓲ ꓢꓴ ꓐꓰ ꓐꓯ ꓡꓳ꓿ ꓝꓮꓲ ꓕꓲ ꓧꓪꓹ ꓟꓳꓻ ꓡꓯꓽ ꓘꓳ ꓡꓯ ꓧꓪꓽ ꓧꓪꓽ꓿